RVA ꓡꓲ-ꓢꓴ ꓢꓯꓼ ꓔꓯ ꓠ ꓡꓳꓸ ꓢꓯꓼ ꓖꓶ ꓔꓬ ꓢꓴ ꓕꓲ ꓟꓵ ꓕꓲ ꓟꓴ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ꓿ ꓠꓬꓲꓸ ꓠꓬꓲ ꓝꓮꓲ ꓕꓲ ꓧꓪꓹ ꓘꓴ ꓢꓳ ꓚ ꓟꓲꓽ ꓗꓪ ꓐꓰ AD 500 ꓘꓳꓼ ꓟꓽ ꓛꓵꓸ ꓢꓲ ꓧꓶꓸ ꓕꓯ ꓣꓳ-ꓟ ꓗꓴꓷꓼ ꓗꓪ ꓬꓴ-ꓓ ꓞꓳ ꓫꓵꓽ ꓐꓴˍ ꓐꓰ ꓙꓲ-ꓢꓴ ꓢꓲ ꓤ ꓐꓴ ꓮ ꓡꓲ ꓐꓰ ꓞꓳ ꓙꓳ ꓢꓯꓸ ꓔꓬ ꓗꓷˍ ꓟ ꓚꓱꓹ ꓔꓯ ꓠ ꓡꓳꓹ ꓓꓴ ꓬꓲ ꓡꓯ꓿ ꓣꓳ-ꓟ ꓗꓴꓷꓼ ꓗꓪ ꓣꓳ-ꓟ ꓞꓳ ꓫꓵꓽ ꓐꓴ ꓐꓱ ꓶ ꓮꓽ ꓟꓬꓹ ꓛꓲ ꓣꓸ ꓚˍ ꓟ ꓐꓰ ꓪꓴꓽ ꓡꓳꓹ ꓬꓰˍ ꓟ ꓡꓳ ꓖꓪ ꓔꓶꓸ ꓔꓯ ꓔꓶꓸ ꓥ ꓟ ꓢꓯꓸ-ꓗꓷ-ꓢꓲ ꓟꓲ ꓔ ꓟ ꓬꓲ ꓔꓶꓸ ꓒ ꓕꓲ ꓗꓪ ꓬꓴ-ꓓ ꓞꓳ ꓫꓵꓽ ꓐꓴ ꓞꓳ ꓙꓳ ꓢꓯꓸ ꓔꓬ ꓗꓷˍ ꓟ ꓟꓲ ꓥ ꓡꓳ꓿ ꓣꓳ-ꓟ ꓗꓴꓷꓼ ꓗꓪ ꓬꓴ-ꓓ ꓞꓳ ꓫꓵꓽ ꓐꓴ ꓠꓬ ꓮꓽ ꓟꓬꓹ ꓛꓲ ꓟꓽ ꓔꓬ ꓟ ꓞꓳ ꓫꓵꓽ ꓕꓲ ꓫꓵꓽ ꓥ ꓟꓲ ꓬꓲ ꓪꓽ ꓠꓬ ꓮꓽ ꓘꓶꓸ ꓛꓲ ꓢꓯꓼ ꓕꓴˍ ꓟ ꓪꓴꓸ ꓠꓬꓲ ꓬꓲ ꓪꓽ ꓠꓬ ꓗꓴꓷꓼ ꓙꓵꓽ ꓚꓱꓹˍ ꓐꓰ ꓶꓻ ꓡꓰ ꓬꓰ ꓚꓱꓹ ꓗꓪ ꓣꓳ-ꓟ ꓗꓴꓷꓼ ꓙꓵꓽ ꓢꓲꓽ ꓒ ꓐꓴ ꓟꓲꓸ ꓕꓯꓽ ꓢꓲ ꓗꓪ ꓟꓲ ꓓꓳꓽ ꓪ ꓢꓴ ꓞꓳ ꓫꓵꓽ ꓕꓲ ꓫꓵꓽ ꓥ ꓡꓳ꓿ ꓣꓳ-ꓟ ꓗꓴꓷꓼ ꓗꓪ ꓙꓲ-ꓢꓴ ꓢꓲ ꓤ ꓐꓴ ꓠꓬ ꓬꓴ-ꓓ ꓡ ꓞꓳ ꓐꓴ ꓟꓲꓸ ꓕꓯꓽ ꓢꓲ ꓞꓳ ꓙꓳ ꓢꓯꓸ ꓔꓬ ꓢꓴ ꓐꓴ ꓥ ꓡꓳ꓿ ꓙꓲ-ꓢꓴ ꓢꓲ ꓤ ꓐꓴ ꓠꓬ ꓢꓲ ꓒꓽ ꓬꓰ-ꓢꓴ ꓙꓲ-ꓢꓴ ꓟꓴꓽ ꓗꓪ ꓕꓯꓽ ꓢꓲ ꓗꓪ ꓓꓯ ꓙꓰ ꓗꓸ ꓠꓯ ꓢꓲꓽ ꓫꓬ ꓟ ꓦ ꓝꓲ ꓓꓴ ꓐꓴ ꓕꓯꓽ ꓢꓲ ꓬꓰ ꓡ ꓟ ꓑꓮꓲ ꓗꓪ ꓙꓱ-ꓣꓴ-ꓢ-ꓡꓱ ꓡꓳ ꓒꓱ ꓗꓪ ꓢꓲ ꓒꓽ ꓬꓰ-ꓢꓴ ꓝꓲ ꓓꓴ ꓥ ꓟ ꓝꓲ ꓓꓴ ꓒꓲ-ꓕꓱ ꓟꓸ ꓟꓲ ꓚ ꓗꓷ ꓟ ꓙꓵꓹ ꓕꓯ ꓙꓲ-ꓢꓴ ꓢꓲ ꓤ ꓐꓴ ꓠꓬ ꓠ ꓡꓳꓹ ꓗꓷ ꓟ ꓟꓲ ꓥ ꓡꓳ꓿ ꓣꓳ-ꓟ ꓗꓴꓷꓼ ꓗꓪ ꓮ ꓡꓲ ꓐꓰ ꓙꓲ-ꓢꓴ ꓢꓲ ꓤ ꓐꓴ ꓟꓬꓽ ꓡ ꓟ ꓚꓱꓹ ꓔꓯ ꓣꓳ ꓐꓴ ꓡꓳꓸ ꓠꓬꓲ ꓓꓴ ꓬꓰ ꓡꓯ꓿ ꓣꓳ-ꓟ ꓗꓴꓷꓼ ꓗꓪ ꓠꓬ ꓟꓯꓼ ꓒ ꓮꓽ ꓟꓬꓹ ꓛꓲ ꓔꓬ ꓟ ꓪꓴꓸ ꓠꓬꓲ ꓣꓳ-ꓟ ꓗꓴꓷꓼ ꓗꓪ ꓐꓰ ꓐꓶꓽ ꓓꓳ ꓕꓲ ꓛꓱꓽ ꓔꓯ ꓢꓲ ꓗꓪ ꓟꓯꓼ ꓒ ꓟꓯꓼ ꓜꓴ ꓮꓽ ꓟꓬꓹ ꓠꓬ ꓟꓲꓽ ꓬꓰ ꓔꓬ ꓟ ꓥ ꓡꓳ꓿ ꓖꓳ ꓡꓱ ꓥ ꓟ ꓪꓴꓸ ꓠꓬꓲ ꓣꓳ-ꓟ ꓡꓳ ꓒꓱ ꓗꓪ ꓐꓰ ꓐꓶꓽ ꓓꓳ ꓕꓲ ꓛꓱꓽ ꓔꓯ ꓢꓲ ꓗꓪ ꓟꓯꓼ ꓒ ꓮꓽ ꓟꓬꓹ ꓠꓬ ꓢꓲ ꓒꓽ ꓬꓰ-ꓢꓴ ꓙꓲ-ꓢꓴ ꓬꓲ ꓝꓲ ꓓꓴ ꓐꓴ ꓡꓰ ꓚ ꓟꓸ ꓗꓷ ꓟ ꓟꓸ ꓟꓲ ꓠ ꓡꓳꓹ ꓗꓷ ꓟ ꓪꓴꓸ ꓠꓬꓲ ꓙꓲ-ꓢꓴ ꓢꓲ ꓤ ꓐꓴ ꓒꓬꓱꓼ ꓡ ꓟ ꓥ ꓡꓳ꓿ ꓖꓳ ꓟ ꓡꓰ ꓟꓽ ꓞꓲ ꓮꓸ ꓫꓸ ꓟꓬꓲ ꓠꓸ ꓟꓴꓽ ꓗꓪ ꓐꓰ ꓶꓻ ꓡꓯꓼ ꓬꓰ ꓒ ꓐꓴ ꓮꓽ ꓟꓬꓹ ꓥ ꓟꓲ ꓢꓲ ꓒꓽ ꓬꓰ-ꓢꓴ ꓙꓲ-ꓢꓴ ꓝꓲ ꓓꓴ ꓐꓴ ꓡꓰ ꓟꓸ ꓟꓲ ꓚ ꓟꓸ ꓖꓶ ꓗꓷ ꓟ ꓪꓴꓸ ꓠꓬꓲ ꓦ ꓡꓱ ꓡ ꓢꓴ ꓙꓲ-ꓢꓴ ꓢꓲ ꓤ ꓐꓴ ꓒꓬꓱꓼ ꓡ ꓟ ꓥ ꓡꓳ꓿ ꓬꓲ ꓪꓽ ꓠꓬ ꓬꓲ ꓪꓽ ꓔꓬ ꓗꓷ ꓟ ꓟꓴꓽ ꓥ ꓟ ꓣꓳ-ꓟ ꓡꓳ ꓒꓱ ꓗꓪ ꓬꓰ ꓡ ꓟ ꓪꓴꓸ ꓠꓬꓲ ꓢꓲ ꓒꓽ ꓬꓰ-ꓢꓴ ꓙꓲ-ꓢꓴ ꓔꓯ ꓦ ꓡꓱ ꓡ ꓢꓴ ꓒꓬꓱꓼ ꓡ ꓟ ꓥ ꓡꓳ꓿ ꓕꓱ ꓡꓱ ꓐꓰ ꓣꓳ-ꓟ ꓗꓴꓷꓼ ꓗꓪ ꓙꓲ-ꓢꓴ ꓢꓲ ꓤ ꓐꓴ ꓮꓽ ꓟꓬꓹ ꓟꓬꓽ ꓡ ꓟ ꓚꓱꓹ ꓥ ꓡꓳ꓿ ꓣꓳ-ꓟ ꓗꓴꓷꓼ ꓗꓪ ꓙꓲ-ꓢꓴ ꓢꓲ ꓤ ꓐꓴ ꓠꓬ ꓕꓲ ꓠꓬꓲ ꓡꓰ ꓕꓲ ꓠꓬꓲ ꓟꓬꓽ ꓡ ꓟ ꓪꓴꓸ ꓠꓬꓲ ꓬꓴ-ꓓ ꓡ ꓞꓳ ꓐꓴ ꓠꓬ ꓮꓽ ꓟꓬꓹ ꓛꓲ ꓠꓲꓹ ꓟ ꓟꓽ ꓗꓹ ꓛꓲ ꓓꓴ ꓒꓬꓱꓼ ꓡ ꓟ ꓥ ꓡꓳ꓿ ꓖꓳ ꓟ ꓡꓰ ꓟꓽ ꓞꓲ ꓬꓴ-ꓓ ꓡ ꓞꓳ ꓐꓴ ꓠꓬ ꓙꓲ-ꓢꓴ ꓢꓲ ꓤ ꓐꓴ ꓔꓯ ꓢꓰꓼ ꓠꓹ ꓟ ꓐꓱ ꓚꓳ ꓙꓲ ꓓꓶꓽ ꓗꓷ ꓟ ꓟꓲ ꓥ ꓡꓳ꓿ ꓖꓳ ꓡꓱ ꓥ ꓟ ꓪꓴꓸ ꓠꓬꓲ ꓖꓳ ꓕꓲ ꓙꓵꓹ ꓗꓪ ꓪꓸ ꓔꓲ ꓣꓱꓽ ꓢꓴ ꓲ-ꓐ-ꓬ ꓗ-ꓡꓳ-ꓓꓲ-ꓢꓲ ꓠꓬ ꓬꓴ-ꓓ ꓞꓳ ꓫꓵꓽ ꓐꓴˍ ꓐꓰ ꓢꓲ ꓒꓽ ꓬꓰ-ꓢꓴ ꓙꓲ-ꓢꓴ ꓔꓯ ꓦ ꓡꓱ ꓢꓴ ꓙꓲ-ꓢꓴ ꓢꓲ ꓤ ꓐꓴ ꓔꓯ ꓣꓳ-ꓟ ꓗꓴꓷꓼ ꓗꓪ ꓐꓰ ꓖꓼ ꓓꓳ ꓗꓷ ꓠꓹ ꓟ ꓐꓱ ꓕꓳ ꓶ ꓐꓳ ꓔꓲ ꓐꓯ ꓑꓶ ꓗꓷ ꓟ ꓟꓲ ꓥ ꓡꓳ꓿ ꓖꓳ ꓡꓱ ꓥ ꓟꓲ ꓟꓽ ꓟꓶ ꓫꓸ ꓟ ꓬꓲ ꓙꓵꓹ ꓕꓯ ꓪ ꓔꓲ ꓠꓬ ꓬꓴ-ꓓ ꓞꓳ ꓫꓵꓽ ꓐꓴˍ ꓐꓰ ꓙꓲ-ꓢꓴ ꓢꓲ ꓤ ꓐꓴ ꓔꓯ ꓝꓮꓲ ꓣꓳ-ꓟ ꓗꓴꓷꓼ ꓗꓪ ꓢꓯꓸ ꓔꓬ ꓠꓹ ꓟ ꓐꓱ ꓙꓵꓽ ꓪ ꓖꓶ ꓗꓷ ꓟ ꓟꓲ ꓥ ꓡꓳ꓿ ꓖꓳ ꓕꓲ ꓙꓵꓹ ꓗꓪ ꓐꓰ ꓣꓳ-ꓟ ꓗꓴꓷꓼ ꓗꓪ ꓙꓲ-ꓢꓴ ꓢꓲ ꓤ ꓐꓴ ꓠꓬ ꓕꓲ ꓠꓬꓲ ꓡꓰ ꓕꓲ ꓠꓬꓲ ꓟꓬꓽ ꓡ ꓟ ꓥ ꓡꓳ꓿ ꓣꓳ-ꓟ ꓗꓴꓷꓼ ꓠꓱꓸ ꓐꓯ ꓟꓴꓽ ꓮꓽ ꓟꓬꓹ ꓗꓪ ꓥ ꓟꓲ ꓙꓲ-ꓢꓴ ꓢꓲ ꓤ ꓐꓴ ꓠꓬ ꓕꓲ ꓠꓬꓲ ꓡꓰ ꓕꓲ ꓠꓬꓲ ꓟꓬꓽ ꓡ ꓟ ꓔꓯ ꓡꓳꓸ ꓟꓳꓻ ꓪ ꓓꓻˍ ꓟ ꓥ ꓡꓳ꓿ AD 50 ꓘꓳꓼ ꓟꓽ ꓛꓵꓽ ꓢꓲꓽ ꓧꓶꓸ ꓕꓯ ꓢꓲ ꓒꓽ ꓬꓰ-ꓢꓴ ꓝꓲ ꓓꓴ ꓥ ꓟ ꓝꓲ ꓓꓴ ꓒꓲ-ꓕꓱ ꓠꓬ ꓬꓴ-ꓓ ꓞꓳ ꓫꓵꓽ ꓐꓴˍ ꓐꓰ ꓙꓲ-ꓢꓴ ꓢꓲ ꓤ ꓐꓴ ꓔꓯ ꓧꓳꓽ ꓣꓱꓽ ꓧꓳꓽ ꓪꓴꓸ ꓟꓴ ꓠꓹ ꓟ ꓐꓱ ꓣꓳ-ꓟ ꓗꓴꓷꓼ ꓗꓪ ꓔꓬ ꓗꓷ ꓟ ꓟꓲ ꓥ ꓡꓳ꓿ ꓖꓳ ꓡꓱ ꓥ ꓟ ꓪꓴꓸ ꓠꓬꓲ ꓝꓲ ꓓꓴ ꓒꓲ-ꓕꓱ ꓠꓬ Bishop of Rome ꓐꓯˍ ꓟ ꓙꓲ-ꓢꓴ ꓢꓲ ꓤ ꓐꓴ ꓔꓯ ꓧꓳꓽ ꓪꓴꓸ ꓟꓴ ꓢꓴ ꓓ-ꓪꓴ ꓬꓲ ꓪꓴꓸ ꓔꓲ ꓒ ꓪꓸ ꓔꓲ ꓕꓲ ꓪꓽ ꓥ ꓡꓳ꓿ ꓝꓲ ꓓꓴ ꓒꓲ-ꓕꓱ ꓠꓬ ꓣꓳ-ꓟ ꓡꓳ ꓒꓱ ꓗꓪ ꓔꓬ ꓗꓷ ꓗꓸ ꓠꓯ ꓣꓳ-ꓟ ꓡꓳ ꓒꓱ ꓗꓪ ꓐꓰ ꓐꓶꓽ ꓓꓳ ꓕꓲ ꓛꓱꓽ ꓗꓪ ꓝꓮꓲ ꓪꓴ-ꓢ ꓶꓼ ꓓꓳ ꓫꓱꓹ ꓓꓳ ꓚ ꓟꓸ ꓖꓶ ꓗꓷ ꓟ ꓟꓲ ꓥ ꓡꓳ꓿ ꓝꓲ ꓓꓴ ꓒꓲ-ꓕꓱ ꓠꓬ ꓮ-ꓕꓲ-ꓬ ꓮꓯ-ꓓꓲ-ꓬ ꓡꓳ ꓒꓱ ꓗꓪ ꓞꓳ ꓙꓳ ꓢꓯꓸ ꓔꓬ ꓢꓲ ꓠꓬꓲ ꓗꓸ ꓠꓯꓸ ꓕꓯ ꓠꓬ ꓣꓳ-ꓟ ꓡꓳ ꓒꓱ ꓗꓪ ꓝꓮꓲ ꓬꓲꓼ ꓡ ꓟ ꓥ ꓡꓳ꓿ ꓕꓱ ꓟ ꓠꓬ AD 50 ꓘꓳꓼ ꓟꓽ ꓛꓵꓽ ꓢꓲꓽ ꓧꓶꓸ ꓕꓯ ꓣꓳ-ꓟ ꓗꓴꓷꓼ ꓗꓪ ꓬꓴ-ꓓ ꓞꓳ ꓫꓵꓽ ꓐꓴˍ ꓐꓰ ꓙꓲ-ꓢꓴ ꓢꓲ ꓤ ꓐꓴ ꓮ ꓡꓲ ꓐꓰ ꓞꓳ ꓙꓳ ꓢꓯꓸ ꓔꓬ ꓗꓷ ꓟ ꓚꓱꓹ ꓥ ꓡꓳ꓿ ꓡ ꓠꓹ ꓟ ꓕꓲ ꓫꓵꓽ ꓠꓽ ꓟ ꓠꓽ ꓕꓲ ꓠꓬꓲ ꓗꓪ ꓥ ꓟꓲ ꓘꓴ ꓜꓲ ꓞꓳ ꓚ ꓟꓲꓽ ꓔꓯ ꓝꓮꓲ ꓚ ꓟꓸ ꓖꓶ ꓓꓴ ꓥꓳ꓿ ꓠ ꓡꓳ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓴ ꓪ꓿